ꓬꓲ ꓪꓴꓸ ꓕꓲ ꓕꓱ ꓟ ꓦ ꓡꓱ ꓝꓲ ꓢꓴ ꓐꓯˍ ꓟ ꓕꓱ ꓟ ꓔꓯ ꓐꓯ ꓠꓬ ꓠꓴ ꓟꓲꓽ ꓕꓲ ꓟ ꓗꓪ ꓦ ꓦ ꓟꓳꓽ ꓟꓳꓽ ꓟꓽ ꓙꓽ ꓟꓶ ꓬꓲ ꓥꓳꓽ ꓡꓰ ꓕꓯ ꓔꓴ ꓠꓴ ꓮ ꓡꓲ ꓙꓽ ꓟꓶˍ ꓡ꓿ ꓡꓳ ꓑ ꓕꓲ ꓣꓳ ꓡꓰ ꓠꓴ ꓔꓯ ꓐꓰ ꓡ ꓕꓯ ꓠꓴ ꓙꓽ ꓫꓸ ꓔꓬ ꓡ꓿ ꓣꓳ ꓦꓲ ꓑ ꓕꓬ ꓠꓬꓹ ꓢꓴ ꓡꓰ ꓠꓴ ꓔꓯ ꓠꓴ ꓫꓱꓹ ꓚ ꓕꓯ ꓠꓴ ꓮ ꓡꓲ ꓐꓰ ꓠꓲꓹ ꓟ ꓫꓸ ꓔꓬ ꓡ꓿ ꓕꓱ ꓕꓲ ꓙꓵꓹ ꓗꓪ ꓠꓴ ꓟꓲꓽ ꓬꓲꓼ ꓠꓽ ꓔ ꓟ ꓥꓯ ꓣꓳ ꓜꓶꓻ ꓠꓲꓹ ꓗꓪ ꓮꓽ ꓤ ꓮꓽ ꓤ ꓞꓰꓻ ꓕꓳꓼ ꓠꓽ ꓓ ꓟ ꓥ ꓡꓳ꓿ ꓬꓲ ꓙꓵꓹ ꓙꓳˍ ꓕꓯ ꓥꓯ ꓫꓸ ꓪ ꓕꓱ ꓢꓲ ꓔꓬ ꓢꓳ ꓫꓵꓽ ꓔꓲ ꓗ ꓗꓪ ꓜꓲ ꓡꓰ ꓧꓳꓽ ꓢꓲ ꓠꓬꓲ ꓠꓴ ꓠꓲꓹ ꓟ ꓫꓸ ꓔ ꓟ ꓔꓯ ꓠꓴ ꓟꓯꓼ ꓔꓯ ꓐꓯ ꓟꓸ ꓓꓴ ꓬꓲ꓿ ꓠꓴ ꓠꓲꓹ ꓠꓴ ꓔꓬ ꓟ ꓠꓴ ꓟꓯꓼ ꓛꓳ ꓒꓯꓹ ꓡꓰ ꓠꓴ ꓔꓯ ꓢꓯꓼ ꓖꓶ ꓡ ꓕꓯ ꓠꓴ ꓥ ꓟꓲ ꓦ ꓡꓱ ꓐꓳ ꓓꓴ ꓢꓯꓼ ꓪꓽ ꓪ ꓡ ꓟ ꓥꓳ꓿ ꓠꓬꓲ ꓗꓪ ꓙꓱ ꓙ ꓢꓴ ꓕꓱ ꓟ ꓔꓯ ꓐꓯ ꓠꓬ ꓕꓲ ꓗ ꓕꓲ ꓧꓪꓹ ꓣꓳ ꓕꓲ ꓣꓳˍ ꓓꓰꓽ ꓢꓴ ꓟꓴꓽ ꓗꓪ ꓖꓲ ꓠꓽ ꓔ ꓕꓯ ꓠꓴ ꓠꓲꓹ ꓠꓴˍ ꓟ ꓣꓳ ꓟꓯꓼ ꓛꓳ ꓒꓯꓹ ꓚ ꓚꓳ ꓠꓲ ꓠꓴ ꓐꓱ ꓶ ꓔꓯ ꓗꓸ ꓛꓲ ꓚ ꓟ ꓞꓳ ꓤ ꓔꓲ ꓣꓳ ꓒꓬꓱꓼ ꓡ ꓟ ꓥꓳ꓿ ꓔꓯ ꓥꓳ ꓐꓯˍ ꓠꓬ ꓠꓴ ꓙꓵꓻ ꓔꓲ ꓦꓬꓼ ꓗꓪ ꓖꓬ ꓕꓯ ꓠꓴ ꓐꓲ ꓕꓲ ꓪꓽ ꓠꓴ ꓠꓲꓹ ꓠꓴ ꓔꓬ ꓟ ꓠꓴ ꓟꓯꓼ ꓛꓳ ꓒꓯꓹ ꓡꓰ ꓕꓲ ꓟ ꓥꓯ ꓕꓲ ꓡꓲ ꓪꓴꓻ ꓡꓯ ꓕꓲ ꓟ ꓥꓯ ꓕꓲ ꓡꓲ ꓠꓴ ꓔꓯ ꓖꓪ ꓙꓱ ꓙ ꓢꓴ ꓕꓲ ꓣꓳ ꓥ ꓟ ꓡꓰ ꓐꓰ ꓣꓳ ꓔꓲ ꓖ ꓖ ꓗꓪ ꓖꓬ ꓕꓯ ꓥ ꓟꓲ ꓠꓴ ꓔꓯ ꓖꓪ ꓙꓱ ꓙ ꓢꓴ ꓥꓯ ꓣꓳ ꓟꓯꓼ ꓛꓳ ꓒꓯꓹ ꓥ ꓡꓳ꓿ ꓠꓴ ꓚꓲ ꓛꓬ ꓥ ꓟꓲ ꓠꓬꓽ ꓠꓬꓲ ꓐꓶ ꓠꓬꓲ ꓢꓯꓼ ꓪꓽ ꓪꓽ ꓡ ꓟ ꓥꓳ꓿ ꓢ ꓥꓯ ꓠꓴ ꓠꓲꓹ ꓟ ꓔꓯ ꓗꓳꓸ ꓖꓶ ꓢꓴ ꓕꓲ ꓟ ꓔꓯ ꓐꓯˍ ꓥꓯ ꓕꓲ ꓠꓬꓲ ꓡꓰ ꓕꓲ ꓠꓬꓲ ꓣꓳ ꓟꓲꓽ ꓬꓰ ꓔꓬ ꓟ ꓕꓲ ꓟ ꓗꓪ ꓟꓴ ꓚꓳ ꓡꓳ ꓗꓪ ꓟ ꓣꓳ ꓔꓯ ꓐꓯ ꓠꓬꓲ ꓔꓳꓸ ꓫꓵꓽ ꓥ ꓟꓲ ꓙꓳˍ ꓡ ꓥꓳ꓿ ꓕꓲ ꓟ ꓔꓯ ꓣꓳ ꓥꓯ ꓮ ꓘꓶꓸ ꓗꓪ ꓛꓲ ꓣꓳ ꓙꓽ ꓟꓶ ꓠꓬꓹ ꓔꓯ ꓠꓴ ꓔꓯ ꓠꓲꓹ ꓠꓴˍ ꓟ ꓣꓳ ꓟꓯꓼ ꓛꓳ ꓒꓯꓹ ꓥꓯ ꓠꓴ ꓙꓽ ꓟꓶˍ ꓟ ꓔꓯ ꓬꓲ ꓥꓯ ꓗꓸ ꓛꓲ ꓠꓽ ꓬꓲꓼ ꓢꓴ ꓥ ꓡꓳ꓿ ꓗꓸ ꓛꓲˍ ꓟ ꓔꓯ ꓖꓶ ꓢꓴ ꓔꓯ ꓐꓯˍ ꓡꓳ꓿ ꓠꓴ ꓜꓶꓻ ꓠꓯꓸꓼ ꓗꓪ ꓕꓱ ꓟ ꓥꓯ ꓟꓽ ꓙꓳ ꓟꓽ ꓓ ꓟ ꓥ ꓡꓳ꓿ ꓡꓲ ꓥꓯ ꓦ ꓡꓱ ꓐꓳ ꓓꓻˍ ꓟ ꓕꓲ ꓟ ꓔꓯ ꓟꓳꓸ ꓠꓬꓲ ꓥꓯ ꓠꓴ ꓮ ꓐꓲ ꓠꓴ ꓟꓯꓼ ꓛꓳ ꓒꓯꓹ ꓪꓽ ꓡꓯꓽ ꓘꓳˍ ꓟ ꓟꓶ ꓤ ꓡꓳꓼ ꓡ ꓕꓯ ꓕꓲ ꓣꓳˍ ꓐꓰ ꓕꓲ ꓣꓳ ꓥꓯ ꓠꓴ ꓠꓲꓹ ꓧꓶꓹ ꓚ ꓟꓬꓽ ꓠꓬꓲ ꓐꓶꓸ ꓠꓬꓲ ꓟꓬꓽ ꓡ ꓟ ꓥꓳ꓿ ꓖꓳ ꓡꓱ ꓟꓶ ꓫꓵꓻ ꓡꓰˍ ꓟ ꓡꓰ ꓐꓰ ꓠꓴ ꓮ ꓐꓲ ꓠꓴ ꓟꓯꓼ ꓛꓳ ꓒꓯꓹ ꓠꓯꓸꓼ ꓗꓪ ꓖꓪ ꓙꓱ ꓖꓪ ꓟꓴ ꓖꓳ ꓡꓱ ꓬꓰˍ ꓟ ꓥꓯ ꓬꓲ ꓟꓶꓽ ꓗꓪ ꓥꓯ ꓮꓽ ꓘꓶꓸ ꓪꓴꓽˍ ꓟ ꓟꓴ ꓕꓲ ꓗꓪ ꓛꓲ ꓗꓪ ꓙꓱ ꓢꓴ ꓔꓯ ꓡꓰ ꓒꓬꓱꓼ ꓡ ꓟ ꓥꓳ꓿ ꓕꓲ ꓣꓳˍ ꓐꓰ ꓕꓲ ꓣꓳ ꓦ ꓡꓱ ꓐꓳ ꓓꓻˍ ꓟ ꓕꓲ ꓡꓰ ꓪꓽ ꓡ ꓟ ꓥ ꓡꓳ꓿ ꓥꓪꓽ ꓥꓯ ꓮꓸ ꓘꓶꓽ ꓒꓴ ꓖꓶˍ ꓟ ꓕꓲ ꓟ ꓥꓯ ꓠꓴ ꓟꓽ ꓐꓯ ꓓꓻˍ ꓟ ꓞꓳ ꓤ ꓔꓲ ꓣꓳ ꓥꓳ ꓐꓯ ꓥꓯ ꓮꓸ ꓫꓵ ꓔꓲ ꓫꓵ ꓟꓲ ꓬꓲ ꓡ ꓐꓯ ꓥ ꓟꓲ ꓠꓴ ꓜꓲ ꓜꓲ ꓟꓴ ꓟꓴ ꓟꓽ ꓙꓽ ꓟꓶ꓿ ꓖꓳ ꓡꓱ ꓐꓯ ꓥ ꓟꓲ ꓠꓴ ꓟꓯꓼ ꓛꓳ ꓒꓯꓹ ꓡꓰ ꓠꓴ ꓔꓯ ꓐꓯ ꓖꓶ ꓡ ꓕꓯ ꓠꓯ ꓠꓴ ꓥꓯ ꓘꓳ ꓣꓴ ꓠꓽ ꓓ ꓟ ꓥ ꓡꓳ꓿ ꓠꓴ ꓟꓬꓽ ꓠꓬꓲ ꓐꓶꓸ ꓠꓬꓲ ꓢꓷꓸ ꓡ ꓠꓹ ꓟ ꓠꓴ ꓟꓯꓼ ꓛꓳ ꓒꓯꓹ ꓗꓪ ꓐꓰ ꓠꓴ ꓔꓯ ꓢꓯꓸ ꓖꓶ ꓡ ꓟ ꓥꓳ꓿ ꓠꓴ ꓟꓬ ꓢꓶꓽˍ ꓐꓰ ꓠꓴ ꓪꓴꓸ ꓠꓶꓸ ꓔꓯ ꓮꓸ ꓘꓶꓽ ꓒꓴ ꓖꓶ ꓢꓴ ꓥꓯ ꓠꓴ ꓠꓲꓹ ꓠꓴˍ ꓟ ꓠꓴ ꓟꓯꓼ ꓛꓳ ꓒꓯꓹ ꓥ ꓡꓳ꓿ ꓠ ꓡꓳ ꓘꓳ ꓣꓴ ꓙꓽ ꓢꓴ ꓔꓯ ꓮꓽ ꓘꓶꓻ ꓫꓸ ꓟꓳ ꓪ꓿ ꓥꓪ ꓥꓯ ꓙꓽ ꓢꓲ ꓓꓽ ꓠꓽ ꓣꓳ ꓥꓳ꓿